ᑭᓇᒃᑯᑦ ᐅᓗᒋᐊᓐᓇᓗᐊᑐᓐ ᐃᓅᓱᑦᑐᓄᑦ ᐅᐃᕐᓵᓗᑲᑕᐅᒋᐊᒧᑦ. ᐃᓅᓱᑦᑐᒃ ᐅᖕᒪᐃᑦᑐᒦᔪᒃ ᐊᖏᖃᖏᑕ ᐊᕙᑎᖓᓂᒃ. ᐃᒻᒥᓂᒃ ᐃᐱᒍᓱᑦᓯᐊᖏᑐᒃ. ᐊᑕᔪᒃ ᐃᔭᓗᑲᓐᓂᒃ ᐅᕝᕙᓗ ᖃᐅᔨᒐᑦᓴᖃᑦᓯᐊᖏᑐᒃ ᐱᑦᔪᑎᒋᓪᓗᒋᑦ ᖃᕆᑕᐅᔭᒃᑯᑦ ᐅᓕᒋᐊᓐᓇᑦᑐᓂᒃ ᐊᒻᒪᓗ ᖃᓄᐃᑕᐃᓕᒋᐊᒧᑦ ᑭᓪᓕᖏᑦ ᐊᒻᒪᓗ ᐃᓚᒌᓐᓂᒻᒥᒃ ᐅᓗᒋᐊᓐᓇᑦᑐᒦᔪᑦ. ᐱᓗᐊᑦᑐᒥᒃ ᐃᓚᖓᒋᔭᐅᐸᑕ ᐃᑭᑑᔪᓄᑦ ᐅᕝᕙᓗ ᐊᑐᑕᐅᓴᒐᐃᓲᓄᑦ. ᑕᒪᓐᓇ ᔮᕆᖓ ᐊᖏᒍᓐᓇᒋᐊᒧᑦ ᐅᓇᐅᕗᒃ ᔮᕆᖓ ᖃᖓᑐᐃᓐᓇᖅ ᐃᓅᓱᑦᑐᒃ ᒪᓕᒐᑦᓴᑎᒍᑦ ᐊᖏᓲᒃ ᐃᓘᓐᓇᐃᓄᑦ ᐊᐃᑉᐸᖃᒋᐊᒧᑦ. ᐃᓘᓐᓇᐃᑦ ᐱᓂᐊᓐᓃᑦ ᐊᖏᓯᒪᙱᑦᑐᒧᑦ ᒪᓕᒐᑦᓴᒥᒃ ᓯᖁᒥᑦᓯᕗᒃ ᖃᑦᓯᓂᑐᐃᓐᓇᖅ ᔮᕆᖃᕋᓗᐊᒍᓂ. ᒪᓕᒐᑦᓴᑎᒍᑦ ᐊᖏᓲᖑᔪᑦ ᐊᐃᑉᐸᖃᒋᐊᒧᑦ 16-ᐊᐅᕗᒃ. ᑕᕝᕙᑐᐊᖅ 14 ᐊᒻᒪᓗ 15-ᐊᓖᑦ ᐊᖏᓲᖑᒻᒥᔪᑦ ᐃᓚᖓ ᔮᕆᒃᑭᓐᓂᓴᐅᐸᑦ ᑕᓪᓕᒪᓂᒃ ᔮᕆᓂᒃ. ᐃᓚᒋᐊᓪᓗᒍ ᖃᓂᑦᑐᑦ ᔮᕆᖏᑦ ᐃᓱᒪᒋᔭᐅᙱᑦᑐᑦ ᐃᓕᖓᓂᖃᔪᓄᑦ 12 ᐊᒻᒪᓗ 13-ᐊᓂᒃ ᔮᕆᖃᔪᓄᑦ. ᐱᕕᑦᓴᖃᑦᑎᓯᔪᒃ ᐊᖏᒋᐊᒧᑦ ᐊᐃᑉᐸᖏᑦ ᔮᕆᒃᑭᓐᓂᓴᐅᐸᑦ ᒪᕐᕉᓂᒃ ᔮᕆᓂᒃ ᐊᒻᒪᓗ ᐃᓚᒌᓐᓂᒻᒥᒃ ᐅᐱᒍᓱᖃᑎᒌᔪᓄᑦ ᐱᑦᓱᑦᑐᓂᖃᔪᒃ ᐅᕝᕙᓗ ᓇᔪᑎᖃᔪᒃ. ᒪᓕᒐᑦᓴᓂᒃ ᓯᖁᒥᑦᓯᔪᖃᕋᔭᖅᑯᒃ ᔮᕆᒃᑭᓐᓂᓴᓂᒃ 18-ᐊᓂᒃ ᑕᐅᑦᓰᖃᑎᒌᒋᐊᒧᑦ ᐊᐃᑉᐸᖃᓪᓗᓂ. ᑕᒪᓐᓇᐅᒐᓱᒋᒍᕕᑦ ᐅᕝᕙᓗ ᖃᐅᔨᒪᒍᕕᑦ ᑭᓇᒥᒃᑭᐊᖅ ᐅᐃᕐᓵᓗᑲᑕᐅᔪᓄᑦ ᖃᐅᔨᓴᕝᕕᒋᖃᓚᐅᒋᑦ ᑭᓇᒥᒃᑭᐊᖅ ᐅᓪᓗᒥ.